ꓠꓲꓹ ꓠꓹ ꓟ ꓬꓲꓼ ꓤ ꓤ ꓐꓰ ꓮꓽ ꓙꓵ ꓢꓴ ꓔꓯ ꓝꓮꓲ ꓕꓲ ꓧꓪ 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 ꓐꓰ ꓐꓯ ꓩꓴ ꓡ ꓥꓳ꓿ ꓗꓴ ꓗꓸ ꓟ ꓢꓯꓸ ꓐꓬꓱꓽ 1 ꓗꓪ ꓠꓽ ꓠꓲ ꓣꓳ 1 ꓘꓶꓽ ꓗꓪ ꓙꓳ 12 ꓘꓶꓽ ꓗꓪ ꓛꓲ ꓣꓳ ꓢꓳ ꓗꓷ ꓟ ꓥꓳ꓿ ꓟꓲ ꓟꓲ ꓢꓯꓸ ꓐꓬꓱꓽ 2 ꓗꓪ ꓠꓽ ꓠꓲ 13 ꓘꓶꓽ ꓗꓪ ꓙꓳ 25 ꓘꓶꓽ ꓗꓪ ꓛꓲ ꓟꓸ ꓩꓴ ꓡ ꓥꓳ꓿ ꓕꓲ ꓔꓶ ꓮꓽ ꓙꓵ ꓠꓽ ꓠꓲ ꓣꓳ ꓢꓳ ꓗꓳꓸ ꓡꓳ ꓫꓵꓽ ꓙꓳ ꓙꓳ ꓥ ꓟ ꓑꓶꓸ ꓓꓴ ꓜꓴ ꓘꓴꓽ ꓗꓪ ꓕꓲ ꓣꓳ ꓕꓲ ꓣꓳ ꓔꓯ ꓐꓯ ꓢꓲ ꓠꓲ ꓪꓴꓸ ꓡꓰ ꓫꓬꓹ ꓔꓱꓹ ꓠꓬꓲ ꓟꓽ ꓟꓶˍ ꓟ ꓑꓶꓸ ꓓꓴ ꓠꓴ ꓪꓽ ꓕꓱ ꓢꓯꓸ ꓐꓬꓱꓽ ꓕꓱ ꓟ ꓗꓪ ꓙꓳ ꓠꓻ ꓢꓲ ꓠꓲ ꓮꓽ ꓙꓵ ꓢꓴ ꓙꓲ ꓙꓲˍ ꓐꓰ ꓢꓳ ꓪꓯ ꓝꓲ ꓕꓲ ꓠꓽ ꓕꓲ ꓔꓱꓹ ꓡ ꓢꓲ ꓠꓲ ꓥꓳ ꓠꓯ꓿ ꓖꓳ ꓡꓱ ꓠꓬꓲ ꓟꓲ ꓟꓲ ꓣꓳ ꓢꓯꓸ ꓐꓬꓱꓽ 2 ꓗꓪ ꓬꓲ ꓪꓴꓸ ꓕꓲ ꓘꓶꓽ ꓢꓳ ꓓꓴ ꓠꓽ ꓠꓲ 13 ꓘꓶꓽ ꓟ ꓥ ꓪ ꓥꓳ ꓠꓯ꓿ 13 ꓘꓶꓽ ꓗꓪ ꓠꓽ ꓠꓲ He knows ꓥꓳ ꓠꓯ꓾ He knows you. ꓠꓴ ꓔꓯ ꓬꓲ ꓢꓷꓸ ꓔ ꓡꓳ꓿ He ꓐꓯ ꓓꓽ ꓠꓲ ꓤ ꓑꓸ ꓤ꓾ she ꓐꓯ ꓓꓽ ꓠꓲ ꓤ ꓟꓶ ꓤ ꓐꓯˍ ꓟ ꓥ ꓪ ꓥꓳ ꓠꓯ꓿ He ꓐꓯ ꓓꓽ ꓠꓲ ꓤ ꓑꓸ ꓤ ꓔꓯ ꓙꓽ ꓟꓶ ꓦ꓾ she ꓐꓯ ꓓꓽ ꓠꓲ ꓤ ꓟꓶ ꓤ ꓥ ꓐꓷˍ ꓐꓯ ꓓꓳ ꓙꓽ ꓟꓶ ꓦ ꓥꓳ ꓠꓯ꓿ He knows you. ꓠꓴ ꓔꓯ ꓬꓲ ꓢꓷꓸ ꓔ ꓡꓳ꓿ 14 ꓘꓶꓽ ꓗꓪ He knows them. ꓬꓲ ꓪꓽ ꓔꓯ ꓬꓲ ꓢꓷꓸ ꓔ ꓡꓳ꓿ ꓬꓲ ꓐꓯ ꓓꓽ ꓠꓲ ꓤ ꓑꓸ ꓤ ꓔꓯ ꓐꓯˍ ꓟ ꓥ ꓪ ꓥꓳ ꓠꓯ꓿ He knows them. ꓮ ꓠꓲ ꓥ ꓬꓲ ꓪꓽ ꓔꓯ ꓬꓲ ꓢꓷꓸ ꓔ ꓡꓳ꓿ 15 ꓘꓶꓽ ꓗꓪ He knows us. ꓣꓳ ꓔꓯ ꓬꓲ ꓢꓷꓸ ꓔ ꓡꓳ꓿ ꓬꓲ ꓐꓯ ꓓꓽ ꓤ ꓑꓸ ꓤ ꓥꓳ ꓠꓯ ꓙꓽ ꓟꓶ ꓦ꓿ He knows us. ꓣꓳ ꓔꓯ ꓬꓲ ꓢꓷꓸ ꓔ ꓡꓳ꓿ ꓮ ꓓꓽ ꓠꓲ 16 ꓘꓶꓽ ꓗꓪ He knows her. ꓟꓶ ꓬꓲ ꓔꓯ ꓤ ꓑꓸ ꓤ ꓬꓲ ꓢꓷꓸ ꓔ ꓡꓳ ꓐꓯˍ ꓟ ꓥ ꓪ ꓥꓳ ꓠꓯ꓿ ꓟꓶ ꓬꓲ ꓔꓯ ꓬꓲ ꓢꓷꓸ ꓔ ꓡꓳ ꓐꓯ ꓟꓬꓽ ꓠꓬꓲ ꓕꓯ ꓔ ꓥꓳ ꓠꓯ꓿ He knows her. ꓟꓶ ꓬꓲ ꓔꓯ ꓬꓲ ꓢꓷꓸ ꓔ ꓡꓳ꓿ ꓬꓲ ꓐꓯ ꓓꓽ ꓤ ꓑꓸ ꓤ ꓔꓯ ꓐꓯˍ ꓟ ꓥ ꓪ ꓥꓳ ꓠꓯ꓿ ꓤ ꓟꓶ ꓤ ꓔꓯ ꓐꓯˍ ꓠꓬꓲ 17 ꓘꓶꓽ ꓗꓪ She knows you. ꓠꓴ ꓔꓯ ꓬꓲ ꓢꓷꓸ ꓔ ꓡꓳ꓿ ꓬꓲ ꓐꓯ ꓓꓽ ꓠꓲ ꓔꓲ ꓑꓸ ꓠꓬꓲ ꓤ ꓟꓶ ꓤ ꓗꓷ ꓪ ꓥꓳ ꓠꓯ꓿ ꓤ ꓟꓶ ꓤ ꓠꓲ ꓐꓯ ꓓꓴ ꓠꓲ she ꓗꓷ ꓪ ꓥꓳ ꓠꓯ꓿ She knows you. ꓠꓴ ꓔꓯ ꓬꓲ ꓢꓷꓸ ꓔ ꓡꓳ꓿ 18 ꓘꓶꓽ ꓗꓪ She knows them. ꓬꓲ ꓪꓽ ꓔꓯ ꓬꓲ ꓢꓷꓸ ꓔ ꓡꓳ꓿ ꓪꓴꓸ ꓟ ꓠꓲ ꓤ ꓟꓶ ꓤ ꓔꓯ ꓥ ꓪ ꓥꓳ ꓠꓯ꓿ ꓤ ꓟꓶ ꓤ ꓠꓲ ꓤ ꓟꓶ ꓤ ꓬꓲ ꓠꓽ ꓠꓲ ꓬꓲ ꓪꓽ ꓔꓯ ꓢꓷꓸ ꓔ ꓥ ꓐꓯˍ ꓠꓬꓲ She knows them ꓡꓰ ꓐꓯˍ ꓥꓳ ꓠꓯ꓿ ꓮ ꓓꓽ 19 ꓘꓶꓽ ꓗꓪ She knows us. ꓣꓳ ꓔꓯ ꓬꓲ ꓢꓷꓸ ꓔ ꓡꓳ ꓐꓯˍ ꓟ ꓥ ꓪ꓿ She knows us. ꓣꓳ ꓔꓯ ꓬꓲ ꓢꓷꓸ ꓔ ꓡꓳ꓿ 20 ꓘꓶꓽ ꓗꓪ She knows him. ꓤ ꓑꓸ ꓤ ꓬꓲ ꓔꓯ ꓟꓶ ꓬꓲ ꓢꓷꓸ ꓔ ꓡꓳ꓿ ꓤ ꓟꓶ ꓤ ꓬꓲ ꓢꓷꓸ ꓔ ꓡꓳ ꓐꓯˍ ꓠꓬꓲ ꓮ ꓡꓲ ꓐꓯ ꓔ She knows ꓮ ꓡꓲ ꓥ She knows him ꓥꓳ ꓠꓯ꓿ ꓤ ꓑꓸ ꓤ ꓬꓲ ꓔꓯ ꓠꓽ ꓠꓲ ꓤ ꓟꓶ ꓤ ꓬꓲ ꓢꓷꓸ ꓔ ꓥ ꓐꓯˍ ꓟ ꓥ ꓪ꓿ ꓮ ꓡꓲ ꓠꓲ 21 ꓘꓶꓽ ꓗꓪ You know me. ꓥꓪ ꓔꓯ ꓠꓴ ꓢꓷꓸ ꓔ ꓡꓳ꓿ You know me. ꓥꓪ ꓔꓯ ꓠꓴ ꓢꓷꓸ ꓔ ꓡꓳ꓿ 22 ꓘꓶꓽ ꓗꓪ you know them. ꓬꓲ ꓪꓽ ꓔꓯ ꓠꓴ ꓢꓷꓸ ꓔ ꓡꓳ꓿ You know them. ꓬꓲ ꓪꓽ ꓔꓯ ꓠꓴ ꓢꓷꓸ ꓔ ꓡꓳ꓿ 23 ꓘꓶꓽ ꓗꓪ you know us. ꓥꓪ ꓠꓴꓽ ꓔꓯ ꓠꓴ ꓢꓷꓸ ꓔ ꓡꓳ꓿ You know us. ꓥꓪ ꓠꓴꓽ ꓔꓯ ꓠꓴ ꓢꓷꓸ ꓔ ꓡꓳ꓿ 24 ꓘꓶꓽ ꓗꓪ you know him. ꓜꓽ ꓬꓲ ꓔꓯ ꓠꓴ ꓢꓷꓸ ꓔ ꓡꓳ꓿ You know him. ꓜꓽ ꓬꓲ ꓔꓯ ꓠꓴ ꓢꓷꓸ ꓔ ꓡꓳ꓿ 25 ꓘꓶꓽ ꓗꓪ ꓬꓲ ꓟꓶ ꓕꓲ ꓘꓶꓽ ꓟ you know her. ꓟꓶ ꓬꓲ ꓔꓯ ꓠꓴ ꓢꓷꓸ ꓔ ꓡꓳ꓿ You know her. ꓟꓶ ꓬꓲ ꓔꓯ ꓠꓴ ꓢꓷꓸ ꓔ ꓡꓳ꓿ ꓥ ꓪ ꓙꓲ-ꓢꓴ ꓮꓽ ꓘꓶꓸ ꓙꓵꓽ ꓠ ꓢꓴ ꓪꓰ ꓝꓲ ꓕꓱ ꓕꓳ ꓡ ꓡ꓿ ꓮ ꓡꓲ ꓥ ꓗꓳ ꓕ ꓑꓳꓸ ꓡ ꓢꓲ ꓠꓬ ꓙꓲ-ꓢꓴ ꓮꓽ ꓘꓶꓸ ꓙꓵꓽ ꓠ ꓢꓴ ꓪꓰ ꓝꓲ ꓙꓲ-ꓢꓴ ꓔꓯ ꓧꓪꓸ ꓧꓪ